ꓟꓸ ꓟꓲ ꓠꓬꓲꓽ ꓝꓲꓸ ꓛꓲ ꓤ ꓵ ꓩꓴ ꓡ ꓠꓴ꓿ ꓬꓲ-ꓩꓴ-ꓢꓳ 3 ꓕꓱ 18 ꓝꓲꓸ ꓗꓪ꓾ ꓬꓲ-ꓩꓴ-ꓢꓳ 3 ꓕꓱ 18 ꓝꓲꓸ꓾ ꓙꓲ-ꓢꓴ ꓠꓵꓻ ꓠꓲꓹ ꓮ ꓦꓲ ꓛꓲ꓾ ꓮ ꓫꓵ ꓛꓲ꓾ ꓮ ꓟꓴ ꓛꓲ꓾ ꓮ ꓠꓯꓸ ꓛꓲ ꓙꓳˍ ꓟ ꓢꓲꓽ ꓫꓬ ꓢꓴ ꓐꓴ ꓮꓽ ꓙꓵ ꓕꓲ ꓡꓲꓹ ꓙꓽ ꓜꓲꓼ ꓡꓰ ꓠꓹ ꓟ ꓐꓰ ꓐꓯ ꓠꓲꓹ ꓫꓵˍ ꓟ ꓠꓬ ꓡꓲ ꓘꓶꓽ ꓕꓱ ꓓꓴ ꓙꓳˍ ꓗꓪ꓾ ꓙꓲ-ꓢꓴ ꓠꓵꓻ ꓠꓲꓹ ꓠꓬ ꓮ ꓟꓴ ꓛꓲ꓾ ꓮ ꓠꓯꓸ ꓛꓲ꓾ ꓮ ꓦꓲ ꓛꓲ꓾ ꓮ ꓫꓵ ꓛꓲ ꓕꓱ ꓟꓬ ꓫꓵꓽ ꓟ ꓕꓱ ꓡꓱ ꓔ ꓡꓯꓼ ꓐꓳ ꓔꓶꓸ ꓓꓴ ꓠꓬ ꓔ ꓓꓴ ꓥ ꓡꓳ꓿ ꓣꓳ ꓢꓪꓹ ꓢꓪꓽ ꓢꓪꓸ ꓔ ꓕꓽ ꓥ ꓟꓲ ꓡꓯꓼ ꓐꓳ ꓔꓶꓸ ꓓꓴ ꓡꓰ ꓔ ꓓꓴ ꓠꓬ ꓕꓲ ꓠꓲ ꓕꓲ ꓔ ꓠꓬꓲꓽ꓾ ꓥꓪꓽ ꓠꓲ ꓥꓪꓽ ꓔ ꓞꓲ ꓔ ꓓꓴ ꓟꓬꓽ ꓡ ꓓꓴ ꓙꓲ ꓡ ꓓꓴ ꓐꓶꓹ ꓡ ꓓꓴ ꓥ ꓐꓷ꓿ ꓖꓳ ꓡꓱ ꓥ ꓟꓲ ꓕꓲ ꓗꓸ ꓓꓰꓽ ꓙꓳˍ ꓓꓴ ꓟ ꓠꓽ ꓠꓲ ꓙꓳˍ ꓓꓴ ꓟ ꓡꓰ ꓣꓴ ꓡꓳ ꓩꓴ ꓓꓴ ꓪꓴꓸ ꓟ ꓠꓯ ꓣꓴ ꓡꓳ ꓩꓴ ꓓꓴ ꓥ ꓪꓽ ꓫꓬꓹ ꓐꓷ꓿ ꓠꓬꓲꓸ ꓟꓲ ꓠꓯ ꓞꓲꓼ ꓦꓲ ꓗꓪ ꓠꓷꓼ ꓔ ꓟ ꓥ ꓟꓲ ꓡꓯꓼ ꓐꓳ ꓔꓶꓸ ꓓꓴ ꓙꓱꓽ ꓡꓰ ꓐꓰ ꓗꓹ ꓢꓲ ꓠꓲ ꓔ ꓓꓴ ꓟ ꓠꓷꓼ ꓔ ꓐꓷ꓿ ꓠꓴ ꓫꓵꓻ ꓡ ꓓꓴ ꓬꓰ ꓥ ꓟꓲ ꓔꓲ ꓗꓪ ꓚꓳ ꓚꓱꓸ ꓟꓶˍ ꓢꓰꓽ ꓥ ꓐꓯˍ ꓟ ꓬꓲ ꓟꓸ ꓟꓲꓽ ꓟ ꓥ ꓐꓷ꓿ ꓠꓬꓲꓸ ꓟꓲ ꓙꓲ-ꓢꓴ ꓠꓵꓻ ꓠꓲꓹ ꓬꓰ-ꓢꓴ ꓣꓳ ꓐꓱ ꓡꓯꓼ ꓐꓳ ꓔꓶꓸ ꓓꓴ ꓗꓪ ꓫꓵꓻ ꓙ ꓗꓷ ꓟ ꓠꓬ ꓔ ꓓꓴ ꓒꓬꓱꓼ ꓡꓳ꓿ ꓮ ꓦꓲ ꓛꓲ꓾ ꓮ ꓫꓵ ꓛꓲ꓾ ꓮ ꓠꓯꓸ ꓛꓲ꓾ ꓮ ꓟꓴ ꓛꓲ ꓐꓯˍ ꓟ ꓡꓲ ꓗꓴ ꓡꓲ ꓡꓯꓼ ꓡꓲ ꓑꓶꓸ ꓡꓲ ꓜꓱꓼ ꓠꓯꓸ ꓓꓴ ꓟ ꓠꓬ ꓚꓬꓴ ꓛꓬꓽ ꓟꓵꓽ ꓗꓪ ꓟꓸ ꓟꓲ ꓟꓵꓽ ꓗꓪ ꓛꓲ ꓠꓯꓸ ꓛꓲ ꓬꓰ ꓥ ꓙꓳ꓿ ꓬꓰ-ꓢꓴ ꓡꓯꓼ ꓐꓳ ꓔꓶꓸ ꓓꓴ ꓗꓪ ꓫꓵꓻ ꓕꓯ ꓢ ꓦꓬꓼ ꓢ ꓠꓬꓲ ꓟ ꓠꓯ ꓚꓬꓴ ꓟꓸ ꓟꓲ ꓟꓵꓽ ꓗꓪ ꓫꓵꓻ ꓟꓵꓽ ꓗꓪ ꓔꓬ ꓢꓲ ꓠꓲ ꓖꓳ ꓗꓪ ꓢꓷꓸ ꓙ ꓟꓳ ꓙ ꓓꓳꓽ ꓦ ꓖꓶ ꓙ ꓟ ꓥ ꓪ꓿ ꓟꓴ ꓔꓯ ꓛꓱꓼ ꓪ ꓐꓯ ꓥꓳ ꓐꓯ ꓠꓬꓲ ꓟꓴꓽ ꓗꓪ ꓫꓵꓼ ꓟꓲ ꓠꓯ ꓫꓵꓼ ꓪꓴ-ꓢ ꓬꓲ ꓙꓵꓽ ꓠꓬꓲꓸ ꓕꓲ ꓗꓪ ꓛꓲ ꓟꓴ ꓙ ꓙꓰˍ ꓟ ꓟꓴˍ ꓟ ꓔꓯ ꓛꓲ ꓖꓳ ꓡꓱ ꓥ ꓪ꓿ ꓧꓶꓸˍ ꓟ ꓔꓯ ꓛꓲ ꓥꓳ ꓐꓯ ꓥꓳ ꓐꓯ ꓠꓬ ꓐꓶꓽ ꓓꓳˍ ꓐꓰ ꓐꓶꓽ ꓓꓵꓽ ꓮ ꓶꓻ ꓛꓲ ꓗꓷ ꓢ ꓥ ꓟꓲ ꓮꓽ ꓙꓵ ꓡꓱꓸꓼ ꓙꓲ-ꓢꓴ ꓠꓵꓻ ꓠꓲꓹ ꓠꓬ ꓡꓯꓼ ꓛꓲ ꓓꓻ ꓥ꓿ ꓞꓳ ꓫꓵꓽ ꓞꓳ ꓙꓲꓽ ꓥ ꓕ ꓑꓳꓸ ꓔꓯ ꓡꓯꓼ ꓛꓲ ꓓꓻ ꓥ ꓐꓯˍ ꓟ ꓬꓲ ꓟꓸ ꓟꓶ ꓥꓳ꓿ ꓖꓳ ꓪꓴꓸ ꓖꓳ ꓟꓶꓸ ꓮꓽ ꓙꓵ ꓗꓪ ꓡꓯꓼ ꓛꓲ ꓓꓻ ꓟ ꓙꓲ-ꓢꓴ ꓬꓲ ꓠꓵꓻ ꓠꓲꓹ ꓓꓽ ꓟ ꓕꓱ ꓟ ꓥꓳ꓿ ꓙꓲ-ꓢꓴ ꓠꓵꓻ ꓠꓲꓹ ꓔꓯ ꓡꓳꓸ ꓠꓬ ꓕꓯ ꓠꓬ ꓡꓯꓼ ꓐꓳ ꓔꓶꓸ ꓓꓴ ꓗꓪ ꓛꓳ ꓠꓽ ꓦꓴ ꓦꓴ ꓢꓲ ꓫꓸ ꓙꓵ ꓜꓲꓽ ꓗꓷ ꓟ ꓕꓱ ꓟ ꓔꓯ ꓟꓳꓻ ꓓꓴ ꓟ ꓥꓳ꓿ ꓬꓲ ꓣꓳ ꓔꓯ ꓠꓲꓹ ꓠꓵ ꓟ ꓑꓶꓸ ꓓꓴ ꓣꓳ ꓐꓱ ꓶ ꓡꓯꓼ ꓐꓳ ꓔꓶꓸ ꓓꓴ ꓗꓪ ꓫꓵꓻ ꓙ ꓡ ꓢꓯꓼ ꓟꓬ ꓞꓷꓹ ꓡ꓿ ꓣꓳ ꓪꓴ-ꓢ ꓔꓲ ꓒꓬꓱꓼ ꓡ ꓐꓯˍ ꓥ꓾ ꓪꓴ-ꓢ ꓔꓲ ꓒꓬꓱꓼ ꓡ ꓚꓰꓼˍ ꓐꓯˍ ꓥ ꓠꓽ ꓪꓴꓸ ꓡꓰ ꓟꓽ ꓬꓰ ꓡ꓿ ꓮꓸ ꓫꓵ ꓪꓴꓸ ꓠꓬꓲ ꓕꓱ ꓟ ꓟꓽ ꓙꓵ ꓔ ꓔꓲ ꓡꓳ ꓩꓴ ꓢꓲ ꓧꓶꓽ ꓢꓱꓽ ꓩꓴ ꓢꓲ ꓚꓪ ꓶꓻ ꓩꓴ ꓢꓲ ꓠꓲ ꓠꓱꓸ ꓐꓯꓼ ꓬꓲ ꓫꓵꓽ ꓕꓲ ꓫꓵꓽ ꓚꓰꓼ ꓕꓲ ꓖꓽ ꓥꓳ ꓡꓯ꓿ ꓮꓸ ꓓꓯꓽ ꓔꓯ ꓠꓱꓸ ꓦꓱꓽ ꓗꓪ ꓚꓬꓴ ꓚꓰꓼ ꓔ ꓟ ꓠꓱꓸ ꓦꓱꓽ ꓛꓵꓽ ꓟ ꓔꓯ ꓮꓸ ꓫꓵ ꓠꓲ ꓔꓲ ꓠꓬ ꓙ ꓖꓴˍ ꓡ꓿ ꓓꓵꓽ ꓙꓽ ꓟꓶ ꓓꓴ ꓢꓲ ꓒꓽ ꓠꓵ ꓠꓲꓹ ꓥꓪ ꓮꓽ ꓘꓶꓹ ꓗꓪ ꓠꓲꓹ ꓫꓸ ꓡꓳ ꓐꓯ ꓓꓴ ꓟ ꓠꓽ ꓤ ꓠꓱ ꓤ ꓐꓴ ꓠꓬꓲꓽ ꓟ ꓑꓶ ꓡꓳꓸ ꓤ ꓡꓱꓸ ꓗꓽ ꓢꓲ ꓡꓱꓸ ꓡꓱꓸ ꓐꓰ ꓡꓱꓸ ꓠꓬꓲꓽ ꓢꓲ ꓠꓲ ꓔ ꓟ ꓡꓰ ꓐꓰ ꓪꓴ-ꓢ ꓠꓽ ꓢ ꓢꓯꓸ ꓤ ꓞꓳ ꓚꓰꓼ ꓪꓽ ꓚꓰꓼ ꓕꓯ ꓕꓱ ꓡꓱ ꓚꓰꓼ ꓠꓬꓲ ꓫꓵꓽ ꓥ꓿ ꓬꓲ ꓕꓱ ꓡꓱ ꓮꓽ ꓘꓶꓸ ꓟꓽ ꓪꓴꓽ ꓧꓶˍ ꓟ ꓕꓱ ꓡꓱ ꓚꓰꓼ ꓩꓴ ꓡ ꓕꓽ ꓠꓴ ꓟ ꓣꓴ ꓩꓴ ꓢꓲ ꓟꓽ ꓙꓲ ꓕꓽ ꓚꓬꓴ ꓶꓻ ꓩꓴ ꓠꓯ ꓝꓮꓲ ꓟ ꓓꓯꓽ ꓢ ꓪꓽ ꓠꓬꓲ ꓫꓵꓽ ꓕꓲ ꓫꓵꓽ ꓟꓲ ꓚꓰꓼ ꓠ ꓠꓯ ꓪꓴꓸ ꓡꓰ ꓥ ꓟꓲ ꓕꓱ ꓡꓱ ꓓꓵꓽ ꓙꓽ ꓟꓶ ꓓꓴ ꓢ ꓖꓪ ꓣꓳ ꓖꓶ ꓟꓴꓽ ꓗꓪ ꓛꓲ ꓤ ꓢꓲ ꓙꓽ ꓜꓲꓼ ꓡꓰ ꓥꓳ ꓕꓱ ꓫꓵꓽ ꓟ ꓔꓯ ꓠꓽ ꓠꓲ ꓪꓴ-ꓢ ꓖꓶ ꓠꓴ ꓖꓶ ꓕꓲ ꓠꓬꓲ ꓔꓲ ꓚꓰꓼ ꓗꓴ ꓔ ꓢꓲ ꓮꓸ ꓫꓵ ꓟꓽ ꓒꓵꓽˍ ꓟ ꓞꓳ ꓤ ꓠꓱꓸ ꓦꓱꓽ ꓧꓶꓽ ꓟ ꓔꓯ ꓠꓴ ꓖꓳ ꓓꓱꓽ ꓟ ꓠꓴ ꓟ-ꓡꓲ ꓖꓳ ꓓꓱꓽ ꓗꓪ ꓕꓲ ꓧꓪꓹ ꓡ ꓗ ꓡ ꓢꓲ ꓣꓳꓽ ꓡꓰ ꓐꓰ ꓠꓽ ꓗꓴꓸ ꓫꓵꓻ ꓗꓴꓸ ꓦꓰꓼ ꓟꓷꓼ ꓗꓴˍ ꓟ ꓖꓪꓽ ꓡ ꓢꓲ ꓡꓯꓼ ꓐꓳ ꓔꓶꓸ ꓓꓴ ꓪ ꓫꓵꓻ ꓡ ꓟ ꓠꓽ ꓮ ꓕꓽ ꓶꓻ ꓢ ꓞꓲ ꓟꓽ ꓚꓰꓼ ꓣꓱ ꓫꓵ ꓔꓲ ꓥ ꓪ꓿ ꓮ ꓕꓽ ꓡꓰ ꓚꓰꓼ ꓟꓽ ꓠ ꓚꓰꓼ ꓢꓴ ꓐꓱ ꓶ ꓚꓰꓼ ꓫꓵꓽ ꓢꓯꓼ ꓟꓬ ꓐꓶ ꓡ ꓟ ꓕꓱ ꓟ ꓠꓽ ꓠꓲ ꓮꓽ ꓘꓶꓸ ꓪꓴ-ꓢ ꓬꓲ ꓠꓵ ꓠꓲꓹ ꓮ ꓪꓴꓽ ꓛꓲ ꓗꓹ ꓠꓬ ꓬꓲ ꓦꓶ ꓠꓲꓹ ꓥ ꓟꓲ ꓖꓳ ꓪꓴꓽ ꓛꓲ ꓗꓹ ꓥ ꓐꓯˍ꓿ ꓪꓴ-ꓢ ꓠꓵ ꓠꓲꓹ ꓠꓽ ꓠꓴ ꓠꓱꓸ ꓦꓱꓽ ꓧꓶꓽ ꓟ ꓔꓯ ꓬꓲ ꓢꓯꓼ ꓟꓬ ꓛꓴꓽ ꓠꓽ ꓦꓴ ꓦꓴ ꓢꓲ ꓠꓲ ꓐꓽ ꓥꓶ ꓗꓸ ꓝꓲ ꓫꓸ ꓙꓵ ꓝꓲ ꓫꓸ ꓝꓲ ꓫꓸ ꓝꓲ ꓝꓲ ꓫꓸ ꓔꓳ ꓫꓸ ꓒꓯꓼ ꓟꓲꓽ ꓟꓯꓻ ꓝꓲ ꓪꓴꓽ ꓢꓲ ꓣꓳ ꓐꓱ ꓶ ꓣꓳ ꓥꓳꓽ ꓖꓴ ꓮꓽ ꓙꓵ ꓬꓲ ꓔꓯꓹ ꓗꓷꓳ꓾ ꓣꓳ ꓝꓴꓲ ꓮꓽ ꓙꓵ ꓬꓲ ꓖꓽ ꓖꓶ ꓗꓷꓳ꓾ ꓛꓬꓼ ꓟꓵ ꓔꓳꓸ ꓗꓪ ꓐꓰ ꓣꓳ ꓔꓯ ꓚꓬꓴ ꓙ ꓡꓳ꓿ ꓕꓲ ꓡꓲꓽ ꓔꓳꓸ ꓫꓵꓽ ꓠꓽ ꓦ ꓡꓱ ꓚꓱꓹ ꓠꓽ ꓮ ꓗꓪ ꓡꓰ ꓙꓳ ꓟꓽ ꓠ ꓪ꓿ ꓬꓰ-ꓢꓴ ꓪꓴ-ꓢ ꓐꓹ ꓐ ꓮ ꓐꓲ ꓢꓲꓽ ꓫꓬ ꓟ ꓢ ꓣꓳ ꓕꓲ ꓗꓪ ꓓꓱꓽ ꓗꓪ ꓐꓰ ꓓꓳ ꓡ ꓟ ꓠꓵꓻ ꓠꓲꓹ ꓚꓱꓹ ꓔ ꓩꓴ ꓡ ꓟ ꓬꓲ ꓤ ꓗꓪ ꓐꓰ ꓪꓴꓸ ꓖꓰ ꓢꓲ ꓠꓲ ꓟꓸ ꓟꓽ ꓠ ꓢꓲ ꓗꓰꓹ ꓖꓰ ꓟ ꓙꓵꓽ ꓔꓯ ꓔ ꓑꓳꓸ ꓔ ꓩꓴ ꓡ ꓠꓹ ꓟ ꓜꓲꓼ ꓩꓴ ꓡ ꓠꓹ ꓟ ꓡꓯꓼ ꓐꓳ ꓔꓶꓸ ꓓꓴ ꓕꓱ ꓟ ꓥ ꓪ꓿ ꓕꓲ ꓠꓬ ꓛꓲ ꓠꓲꓹ ꓟ ꓙꓵꓻ ꓢꓴ꓾ ꓕꓲ ꓟꓬ ꓛꓲ ꓫꓱꓸ ꓤ ꓠꓲꓹ ꓙꓳ ꓢꓴ ꓬꓲ ꓦꓲ ꓗꓪ ꓔꓬ ꓪ ꓕꓽ ꓠꓽ ꓕꓲ ꓔꓴ ꓘꓳꓼ ꓔꓬ ꓪ ꓟ ꓡꓰ ꓕꓲ ꓠꓬ ꓮ ꓐꓶ ꓕꓲ ꓠꓬ ꓡꓳꓹ ꓢꓲ ꓗꓪ ꓛꓲ ꓡꓯ ꓐꓯˍ ꓟ ꓡꓰ ꓐꓰ ꓗꓹ ꓛꓲ ꓠꓲꓹ ꓛꓲ ꓟ ꓐꓰ ꓠꓲꓹ ꓘꓪ ꓫꓸ ꓟ ꓐꓯ ꓖꓴ ꓟꓽ ꓓ ꓟ ꓪꓴ-ꓢ ꓬꓲ ꓗꓴꓷꓼ ꓗꓪ ꓥ ꓡꓳ꓿ ꓖꓳ ꓡꓱ ꓥ ꓟꓲ ꓕꓱ ꓟ ꓡꓯꓼ ꓐꓳ ꓔꓶꓸ ꓓꓴ ꓕꓱ ꓟ ꓔꓯ ꓟꓽ ꓙꓵꓻ ꓢꓲ ꓠꓲ ꓟꓽ ꓚ ꓢꓴ ꓐꓴ ꓐꓱ ꓶ ꓠꓽ ꓛꓬꓼ ꓟꓵꓽ ꓔꓳꓸ ꓗꓪ ꓐꓯ ꓓꓴ ꓟ ꓠꓽ ꓠꓴ ꓪꓽ ꓣꓳ ꓕꓲ ꓦ ꓘꓳꓼ ꓕꓽ ꓩꓴ ꓩ ꓠꓲ ꓟꓽ ꓐꓯˍ꓾ ꓕꓲ ꓟꓶꓽ ꓘꓳꓼ ꓕꓽ ꓠꓽ ꓩ ꓠꓲ ꓖꓶ ꓟꓽ ꓐꓯˍ꓿ ꓕꓲ ꓞꓲꓼ ꓕꓲ ꓑ ꓮ ꓕꓯ ꓥ ꓟꓲ ꓪꓴ-ꓢ ꓙꓳˍ ꓡꓰ ꓙꓳ ꓔꓬ ꓓꓴ ꓫꓸ ꓙꓵˍ ꓟ ꓛꓬꓼ ꓟꓵꓽ ꓗꓪ ꓥ ꓟꓲ ꓕꓲ ꓠꓬꓲ ꓬꓲ ꓠꓵ ꓠꓲꓹ ꓪꓴꓻ ꓛꓲ ꓗꓹ ꓠꓬ ꓬꓲ ꓦꓶꓻ ꓠꓲꓹ ꓟꓲ ꓖꓳ ꓟꓬ ꓟ ꓔꓯ ꓖꓼ ꓩꓴ ꓡꓳ ꓫꓵꓽ ꓥꓳ꓿ ꓬꓲ ꓠꓵ ꓠꓲꓹ ꓔꓯ ꓠꓴ ꓟꓽ ꓘꓳ ꓣꓴ ꓠꓬ ꓦꓶꓻ ꓠꓲꓹ ꓔꓯ ꓘꓳ ꓣꓴ ꓪ꓿ ꓖꓳ ꓡꓱ ꓠꓬꓲ ꓢꓲ ꓒꓽ ꓘꓶꓽ ꓫꓵꓽ ꓕꓱ ꓟ ꓥ ꓟꓲ ꓕꓱ ꓡꓱ ꓡꓳ ꓫꓵꓽ ꓥꓳ꓿ ꓐꓯ ꓘꓶꓽ ꓠꓬꓲꓽ ꓘꓶꓽ ꓙꓳˍ ꓠꓴ ꓥꓪ ꓔꓯ ꓠꓲꓹ ꓠꓵ ꓢꓲ ꓥꓪ ꓬꓰ ꓔ ꓟ ꓥꓪ ꓫꓵꓽ ꓧꓳꓸ ꓗꓷ ꓟ ꓥꓪ ꓢꓯꓼ ꓟꓬ ꓖꓶ ꓗꓷ ꓟ ꓥꓪ ꓐꓱ ꓶ ꓖꓳ ꓐꓰ ꓠꓴ ꓘꓳ ꓣꓴ ꓠꓬ ꓠꓴ ꓠꓬ ꓥꓪ ꓦꓲ ꓗꓪ ꓙꓵꓽ ꓪ ꓡꓰ ꓮꓽ ꓘꓶꓻ ꓟꓴ ꓠ ꓚꓳ ꓪꓴꓸ ꓙꓵꓽ ꓪ ꓑꓯꓹ ꓟꓶ ꓠ ꓪꓴ-ꓢ ꓜꓽ ꓚꓵ ꓚꓬꓹ ꓖꓶ ꓡ꓾ ꓙꓲ-ꓢꓴ ꓬꓲ ꓟꓯꓸ ꓡꓰ ꓟ ꓢꓪꓸ ꓖꓶ ꓡ꓾ ꓟꓴ ꓓꓰꓺ ꓟ ꓗꓪ ꓛꓵꓽ ꓩꓴ ꓡ꓿ ꓖꓳ ꓡꓱ ꓥ ꓟꓲ ꓕꓱ ꓟ ꓜꓽ ꓢꓲ ꓠꓲ ꓬꓰ-ꓢꓴ ꓔꓯ ꓟꓽ ꓓꓵꓽ ꓙꓽ꓾ ꓬꓰ-ꓢꓴ ꓔꓯ ꓟꓽ ꓒꓵꓽ꓾ ꓕꓱ ꓡꓱ ꓗꓷ ꓡꓰ ꓥꓳ ꓐꓯ ꓠꓬ ꓛꓬꓽ ꓟꓵꓽ ꓗꓪ ꓕꓲ ꓞꓲꓼ ꓕꓲ ꓑ ꓬꓲ ꓟꓶꓽ ꓢꓰꓼ ꓟꓽ ꓠꓸ ꓟ ꓫꓸ ꓙꓵ ꓓꓴ ꓠꓯꓸꓼ ꓗꓪ ꓕꓱ ꓡꓱ ꓡꓻ ꓫꓵꓽ꓿ ꓮ ꓔ ꓟ ꓑꓶꓸ ꓓꓴ ꓕꓱ ꓟ ꓡ ꓕꓲ ꓔꓱꓹ ꓢꓪꓸ ꓠꓬ ꓐꓯ ꓮꓽ ꓔꓳ ꓦ ꓦ ꓤ ꓓꓵꓽ ꓙ ꓐꓯ ꓦ ꓦ ꓕꓲ ꓫꓵꓽ ꓓꓵꓽ ꓙ ꓟꓶ꓿ ꓖꓳ ꓡꓱ ꓖꓶ ꓠꓲ ꓦ ꓦ ꓡꓰ ꓔ ꓖꓶ ꓠꓲ ꓬꓲ ꓟꓸ ꓟꓲꓽ ꓠꓬ ꓘꓶꓻ ꓠꓯꓸ ꓔ ꓟ ꓘꓶꓽ ꓫꓵꓽ ꓕꓱ ꓟ ꓥ ꓢꓲ ꓠꓲ ꓠꓴ ꓬꓰ ꓣꓳ ꓡꓰ ꓠꓬ ꓪꓴ-ꓢ ꓜꓽ ꓒꓬꓱꓼ ꓡ꓿ ꓪꓴ-ꓢ ꓐꓰ ꓟꓳꓽ ꓡꓰ ꓫꓵꓻ ꓡꓰ ꓟꓽ ꓗꓴꓸ ꓟ ꓢꓯꓼ ꓐꓽ ꓢꓯꓼ ꓣꓳ ꓟꓽ ꓗꓴꓸ ꓟ ꓠꓲꓹ ꓛꓵꓽ ꓗꓹ ꓛꓲ ꓟ ꓙꓲ-ꓢꓴ ꓠꓯꓸꓼ ꓗꓪ ꓮ ꓕꓯˍ ꓟꓲ ꓔꓬ ꓙꓰ ꓓꓴ ꓕꓱ ꓟ ꓔꓯ ꓟꓽ ꓒꓵꓽ ꓡꓰ ꓥꓳ ꓐꓯ ꓥꓳ ꓐꓯ ꓠꓽ ꓠꓲ ꓕꓲ ꓞꓲꓼ ꓕꓲ ꓑ ꓫꓸ ꓙ ꓟ ꓗꓪ ꓞꓼ ꓐꓳ ꓡꓰ ꓧꓪꓽ ꓔꓯ ꓪꓴꓸ ꓟ ꓡꓰ ꓐꓰ ꓮꓸ ꓔꓳꓸ ꓗꓪ ꓘꓶꓽ ꓫꓸ ꓒ ꓡ ꓚꓸ ꓡꓰ ꓚꓸ ꓚꓸ ꓩꓴ ꓡ ꓓꓴ ꓟ ꓓꓰꓽ ꓔꓲ ꓥ ꓪ꓿ ꓕꓱ ꓡꓱ ꓔ ꓟ ꓑꓶꓸ ꓓꓴ ꓬꓲꓼ ꓤ ꓠꓬꓲ ꓤ ꓐꓴ ꓮ ꓘꓶꓻ ꓓꓰ ꓠꓲꓹ ꓟ ꓜꓲ ꓜꓲ ꓓꓵꓽ ꓙꓽ ꓢꓲ ꓠꓲ ꓘꓶꓽ ꓫꓵꓽ ꓕꓱ ꓟ ꓔꓯ ꓘꓳ ꓣꓴ ꓠꓹ ꓟ ꓕꓽ ꓟꓲ ꓡꓰ ꓝꓲ꓿ ꓝꓲ ꓓꓴ ꓞꓲ ꓕꓱ ꓞꓲ ꓕꓲ ꓝꓲꓸ ꓞꓲ ꓛꓳꓼ ꓝꓲꓸ ꓗꓪ ꓡꓳꓸ ꓠꓬ ꓕꓯ ꓬꓳ-ꓒ ꓡꓳ ꓒꓱ ꓗꓪ ꓒꓲ-ꓕꓱ ꓦ ꓐꓬꓱꓽ ꓟꓳꓻ ꓟ ꓗꓪ ꓬꓲꓹ ꓐꓵ ꓡꓲ ꓡꓯꓼ ꓟ ꓗꓪ ꓓꓵꓽ ꓬꓰ ꓢꓴ ꓥ ꓕ ꓑꓳꓸ ꓠꓽ ꓐꓳ ꓡꓳ ꓚꓬ ꓑꓴ ꓐꓯ ꓖꓶ ꓢꓲꓽ ꓫꓬ ꓡꓰꓳ꓿ ꓳ ꓑ ꓪꓴꓽ ꓒ ꓮꓸ ꓫꓵ ꓐꓯ ꓖꓶ ꓐꓶꓽ ꓓꓰ ꓡꓯꓹ ꓓꓰ ꓥ ꓕ ꓑꓳꓸ ꓢꓲꓽ ꓫꓬ ꓡꓰꓳ ꓙꓳ꓿ ꓮꓸ ꓫꓵ ꓬꓲꓹ ꓐꓵ ꓡꓲ ꓡꓯꓼ ꓠꓯꓸꓼ ꓗꓪ ꓕꓱ ꓟꓶ ꓡꓰ ꓢꓴ ꓥ ꓕ ꓑꓳꓸ ꓔꓯ ꓠꓬ ꓪꓴ-ꓢ ꓡꓰ ꓢꓲꓽ ꓫꓬ ꓡꓰ ꓝꓳ꓿ ꓬꓲꓹ ꓐꓵ ꓡꓲ ꓡꓯꓼ ꓡꓰ ꓗꓹ ꓟ ꓠꓬ ꓡꓯꓼ ꓐꓳ ꓔꓶꓸ ꓓꓴ ꓡꓲ ꓑꓶꓸ ꓬꓰ-ꓢꓴ ꓫꓵꓽ ꓟ ꓬꓰ-ꓢꓴ ꓬꓲ ꓫꓵꓽ ꓟ ꓗꓪ ꓕꓱ ꓟꓶ ꓡꓰ ꓢꓴ ꓥ ꓕ ꓑꓳꓸ ꓠꓬ ꓛꓳꓽ ꓒ ꓠꓴ ꓒ ꓮꓸ ꓫꓵ ꓒ ꓐꓯ ꓓꓴ ꓟꓽ ꓙꓳ꓾ ꓮ ꓡꓲ ꓔꓳꓸ ꓫꓵꓽ ꓐꓯ ꓓꓴ ꓟꓽ ꓙꓳ꓿ ꓬꓰ-ꓢꓴ ꓔꓯ ꓙꓵꓻ ꓢꓲ ꓘꓳ ꓣꓴ ꓢꓯꓼ ꓟꓬ ꓝꓸ ꓟꓶ ꓚꓱꓹ ꓬꓰ ꓖꓶ ꓡ ꓓꓴ ꓟ ꓥꓳ꓿ ꓟꓽ ꓫꓬ ꓟ ꓠꓶꓽ ꓫꓵꓽ ꓟꓽ ꓚꓬ ꓡꓳ꓿ ꓬꓰ-ꓢꓴ ꓗꓪ ꓐꓰ ꓢꓲꓽ ꓫꓬ ꓡꓰˍ ꓟ ꓬꓲ ꓟꓸ ꓟꓲ ꓥ ꓠꓬꓲ ꓕꓲ ꓗꓪ ꓟꓲꓽ ꓙ ꓢꓴ ꓡꓰ ꓑꓶ ꓖꓶ ꓡ ꓕꓯ ꓥ ꓟꓲ ꓠꓲꓹ ꓟ ꓠꓯꓸꓼ ꓗꓪ ꓓꓵꓽ ꓙꓽ ꓢꓲ ꓠꓲ ꓢꓲ ꓒꓽ ꓬꓰ-ꓢꓴ ꓑꓶꓸ ꓓꓴ ꓥꓪ ꓠꓬ ꓪꓴ-ꓢ ꓤ ꓠꓱ ꓒꓬꓱꓼ ꓡ ꓠꓬꓲꓸ ꓟꓲ ꓥꓪ ꓠꓴꓽ ꓢꓯꓸ ꓔꓬ ꓪ꓿ ꓬꓲ ꓔꓯ ꓢꓷꓸ ꓡꓰˍ ꓟ ꓟꓲ ꓬꓲ ꓑꓶꓸ ꓓꓴ ꓥ꓿ ꓣꓳ ꓧꓶꓸ ꓕꓯ ꓧꓪ ꓟꓳꓻ ꓟ ꓟꓽ ꓥ꓿ ꓬꓲ ꓛꓳ ꓑꓸ ꓚꓳ ꓟ ꓐꓴ ꓝꓲ ꓪꓴ ꓡ ꓢꓲ ꓣꓳ ꓔꓯ ꓟꓸ ꓖꓶ ꓡ ꓢꓲ ꓶꓼ ꓓꓳ ꓫꓱꓹ ꓓꓳ ꓑꓯꓹ ꓖꓶ ꓡ ꓠꓬꓲ ꓣꓳꓽ ꓟꓲ ꓧꓪ ꓟꓶ ꓡꓰ ꓠꓬꓲ ꓫꓸ ꓟꓳ ꓟ ꓐꓯ ꓢꓲ ꓠꓲ ꓣꓳ ꓤ ꓠꓹ ꓟ ꓬꓰ-ꓢꓴ ꓥꓪ ꓐꓱ ꓶ ꓑꓸ ꓑꓸ ꓠꓬ ꓥꓪ ꓐꓱ ꓶ ꓬꓲ ꓧꓪꓽ ꓫꓸ ꓙꓵ ꓗꓷ ꓟ ꓕꓱ ꓟ ꓠꓬ ꓥꓪ ꓑꓶꓸ ꓓꓴ ꓥꓳ ꓟ ꓫꓸ ꓟꓳ ꓐꓯ ꓢꓲ ꓤ ꓠꓹ ꓟ ꓡꓴ ꓗꓶꓸ ꓠꓬ ꓕꓱ ꓟ ꓠꓬ ꓬꓰ-ꓢꓴ ꓬꓲ ꓢꓯꓼ ꓟꓬ ꓖꓶ ꓗꓷ ꓟ ꓫꓵꓽ ꓧꓳꓹ ꓗꓷ ꓟ ꓥꓪ ꓐꓱ ꓶ ꓥꓪ ꓝꓴꓲ ꓑꓶꓸ ꓓꓴ ꓥꓳ ꓐꓯ ꓢꓲ ꓠꓲ ꓣꓳ ꓤ ꓠꓹ ꓟ ꓕꓽ ꓟꓲ ꓡꓰ ꓝꓲ꓿ ꓮ ꓕꓯ ꓟꓲꓽ ꓙ ꓒ ꓐꓴ ꓡꓯꓼ ꓫꓵ ꓡ ꓢꓲ ꓠꓲ ꓣꓱꓽ ꓙ ꓓꓴ ꓬꓰ ꓡꓯ꓿ ꓮ ꓡꓲ ꓠꓬꓲ ꓧꓪꓽ ꓕꓲ ꓚꓱꓽ ꓗꓪ ꓓꓵꓽ ꓙꓽ ꓔ ꓠꓽ ꓠꓲ ꓣꓳ ꓣꓳ ꓤ ꓓꓵꓽ ꓙꓽ ꓡ ꓥꓳ꓿ ꓖꓳ ꓡꓱ ꓥ ꓟꓲ ꓦ ꓠꓯꓸꓼ ꓗꓪ ꓠꓽ ꓕꓲ ꓡꓯꓼ ꓔ ꓖꓶ ꓠꓲ ꓢꓯꓼ ꓟꓬ ꓥꓳꓼ ꓡꓯꓽ ꓘꓳ ꓫꓵꓽ ꓥ꓿ ꓠꓴ ꓮ ꓡꓲ ꓕꓲ ꓛꓱꓽ ꓗꓪ ꓙ ꓖꓴ ꓠꓬꓲꓽ ꓚꓱꓽ ꓟ ꓗꓪ ꓕꓲ ꓚꓱꓹ ꓫꓱꓽ ꓕꓲ ꓚꓱꓹ ꓫꓱꓽ ꓐꓯˍ ꓟ ꓔꓯ ꓫꓵ ꓣꓳ ꓚꓲˍ ꓟ ꓐꓯ ꓘꓶꓽ ꓥ ꓠꓬꓲ ꓮ ꓡꓲ ꓕꓱ ꓥ ꓟꓲ ꓫꓸ ꓟꓳ ꓠꓲꓹ ꓑꓶꓸ ꓓꓴ ꓠꓵꓻ ꓠꓲꓹ ꓑꓶꓸ ꓓꓴ ꓟꓲꓽ ꓙ ꓢꓴ ꓡꓰ ꓑꓶ ꓖꓶ ꓡ ꓥ ꓟꓲ ꓣꓳ ꓤ ꓪ ꓡꓰ ꓝꓲ ꓡꓯ꓿ ꓕꓲ ꓗꓪ ꓚꓳ ꓪꓽ ꓘꓴˍ ꓥꓳ꓿ ꓐꓹ ꓐ ꓪꓴ-ꓢ ꓳ꓾ ꓠꓴ ꓔꓯ ꓫꓸ ꓟꓳ꓿ ꓥꓪ ꓠꓴꓽ ꓠꓽ ꓠꓴ ꓐꓯ ꓘꓶꓽ ꓔꓯ ꓐꓯ ꓟꓽ ꓓ ꓟꓸ ꓟꓽ ꓠ꓿ ꓬꓲ ꓓꓰꓽ ꓐꓱ ꓗꓪ ꓔꓬ ꓝꓲˍ ꓥ ꓟꓲ ꓮꓸ ꓫꓵ ꓡꓰ ꓐꓯ ꓟꓽ ꓓ ꓢꓴ ꓟ ꓠꓲꓽ ꓣꓳ ꓛꓲ ꓔ ꓔ ꓟ ꓔꓯ ꓕꓲ ꓠ ꓠꓹ ꓗꓽ ꓖꓰ ꓢꓲ ꓠꓲ ꓠꓴ ꓔꓯ ꓠꓲꓹ ꓟꓽ ꓗꓰꓼ ꓢꓴ ꓥꓳ꓿ ꓖꓳ ꓡꓱ ꓥ ꓟꓲ ꓠꓴ ꓠꓲꓹ ꓠꓲꓹ ꓓꓽ ꓟ ꓐꓹ ꓐ ꓮ ꓐꓲ ꓤ ꓔꓲ ꓤ ꓔꓲ ꓕꓱ ꓕꓲ ꓣꓳ ꓟ ꓝꓲ ꓩꓴ ꓡ ꓢꓲ ꓥꓪ ꓠꓴꓽ ꓐꓱ ꓶ ꓢꓯꓼ ꓟꓬ ꓬꓲ ꓛꓲ ꓢꓯꓼ ꓟꓬ ꓑ ꓡ ꓟ ꓑꓶꓸ ꓓꓴ ꓠꓬꓲꓸ ꓟꓲ ꓠꓴ ꓔꓯ ꓮꓽ ꓐꓽ ꓘꓴ ꓐ ꓡ ꓟ ꓥ ꓟꓲ ꓠꓴ ꓪꓴꓸ ꓠꓬꓲ ꓥ꓿ ꓠꓴ ꓢꓯꓼ ꓟꓬ ꓙ ꓖꓴ ꓠꓴ ꓐꓯ ꓘꓶ ꓶꓼ ꓓꓳ ꓫꓱꓹ ꓓꓳ ꓘꓳ ꓣꓴ ꓟꓶ ꓡꓰ ꓟ ꓟꓲ ꓠꓴ ꓠꓲ ꓥꓪ ꓠꓴꓽ ꓔꓯ ꓬꓲ ꓪꓴꓸ ꓧꓪ ꓡ ꓟ ꓑꓶꓸ ꓓꓴ ꓥꓳ ꓫꓸ ꓟꓳ꓿ ꓖꓳ ꓡꓱ ꓟ ꓡꓰ ꓟꓽ ꓞꓲ ꓕꓲ ꓕꓲ ꓑ ꓗꓪ ꓟꓲꓽ ꓙ ꓢꓴ ꓡꓯꓼ ꓒꓯꓹ ꓗꓪ ꓔꓯꓹ ꓔ ꓟ ꓑꓸ ꓑꓸ ꓐꓰ ꓡꓴ ꓗꓶꓸ ꓕꓱ ꓟ ꓐꓹ ꓐꓽ ꓥꓪ ꓠꓴꓽ ꓣꓳ ꓤ ꓓꓴ ꓬꓰ ꓥꓳ꓿ ꓑꓸ ꓑꓸ ꓠꓬ ꓠꓴ ꓖꓳ ꓓꓱ ꓥꓪ ꓠꓴꓽ ꓐꓱ ꓶ ꓮ ꓡꓲ ꓛꓲ ꓫꓸ ꓙꓵ ꓗꓷ ꓟ ꓐꓰ ꓡꓯꓼ ꓐꓳ ꓔꓶꓸ ꓓꓴ ꓮ ꓡꓲ ꓑꓱꓸ ꓗꓷ ꓟ ꓐꓰ ꓮ ꓡꓲ ꓠ ꓜꓲꓽ ꓗꓷ ꓟ ꓥꓪ ꓑꓶꓸ ꓓꓴ ꓥꓳ ꓓꓵꓽ ꓙꓽ ꓢꓲ ꓣꓳ ꓤ ꓢꓴ ꓒꓬꓱꓼ ꓡ ꓝꓲ꓿ ꓡꓴ ꓗꓶꓸ ꓠꓬ ꓠꓴ ꓫꓵꓽ ꓥꓪ ꓠꓴꓽ ꓐꓱ ꓶ ꓢꓯꓼ ꓟꓬ ꓞꓷꓹ ꓗꓷ ꓥꓪ ꓠꓴꓽ ꓝꓴꓲ ꓛꓬ ꓒꓵꓽ ꓙꓵꓽ ꓟꓯꓻ ꓙ ꓗꓷ ꓠꓬꓲ ꓫꓸ ꓟꓳ ꓠꓲꓹ ꓑꓶꓸ ꓓꓴ ꓣꓳ ꓤ ꓢꓴ ꓒꓬꓱꓼ ꓡ ꓝꓲ꓿ ꓠꓴ ꓔꓯ ꓫꓸ ꓟꓳ ꓐꓯ ꓖꓴ ꓟꓽ ꓓ꓿ ꓮ ꓡꓲ ꓕꓲ ꓣꓳ ꓥ ꓟꓲ ꓣꓳ ꓤ ꓗꓷ ꓢꓴ ꓥ ꓔ ꓑꓳꓸ ꓠꓬ ꓥꓪ ꓠꓬ ꓢꓲ ꓒꓽ ꓔꓯꓸ ꓟ ꓥꓳ꓾ ꓢꓲ ꓒꓽ ꓶꓽ ꓥꓳ꓿ ꓢꓲ ꓒꓽ ꓡꓰ ꓪꓴꓻ ꓔ ꓫꓵꓽ ꓛꓬꓼ ꓟꓵꓽ ꓗꓪ ꓐꓰ ꓫꓵꓸ ꓓꓳ ꓡꓺꓳ ꓫꓵꓽ ꓥ ꓪ ꓐꓯ ꓢꓲ ꓠꓲ ꓢꓲ ꓒꓽ ꓠꓯꓸꓼ ꓗꓪ ꓓꓰꓽ ꓢꓲ ꓒꓽ ꓔꓯꓹ ꓓꓰꓽ ꓧꓳꓽ ꓢꓴ ꓙꓵꓽ ꓢꓴ ꓬꓲꓻ ꓝꓲ ꓢꓲ ꓢꓯꓸ ꓔꓬ ꓐ ꓡ ꓝꓲ ꓐꓹ ꓐ ꓠꓴ ꓔꓯ ꓫꓸ ꓟꓴ꓿ ꓖꓳ ꓡꓱ ꓠꓬꓲ ꓢꓲ ꓒꓽ ꓘꓶꓽ ꓫꓵꓽ ꓣꓳ ꓤ ꓡꓯꓽ ꓘꓳ ꓠꓹ ꓟ ꓑꓶ ꓖꓶ ꓡꓯꓽ ꓘꓳ ꓠꓹ ꓟ ꓓꓰꓽˍ ꓟ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿